ꓮꓽ ꓙꓵ ꓕꓯ ꓧꓪ ꓧꓪ꓾ ꓠꓬꓲ ꓠꓬꓲ ꓟꓸ ꓓꓳꓽ ꓔꓯ RVA ꓡꓰ ꓢꓴ ꓢꓯꓼ ꓗꓪ ꓐꓰ ꓐꓯ ꓐꓴ ꓩꓴ ꓡ ꓥꓳ꓿ ꓓꓳꓽ ꓫꓵ ꓕꓲ ꓢꓯꓼ ꓗꓷ ꓡꓳ ꓟꓲ ꓦꓲ ꓕꓳ ꓥꓳ ꓦ ꓟꓳ ꓪꓴꓸ ꓠꓬꓲ ꓞꓹ ꓐꓰ ꓬꓲꓻ ꓙ ꓙꓵ ꓡꓳ ꓓꓳ ꓧꓳ ꓡ ꓧꓳ ꓧꓪ ꓟ ꓒꓬꓱꓼ ꓡ ꓗꓪ ꓟ ꓑꓶꓸ ꓓꓴ ꓤ ꓟꓳ ꓠꓯꓹ ꓡꓳ ꓐꓯ ꓔ ꓟ ꓓꓳ꓿ ꓓꓳꓽ ꓫꓵ ꓠꓬꓲ ꓠꓻ ꓟꓳꓸ ꓡꓳ ꓒꓱ ꓗꓪ ꓞꓳ ꓦꓲ ꓥꓪ ꓞꓲ ꓦꓲ ꓞꓲ ꓠꓬ ꓜꓽ ꓓꓴ ꓓꓳ ꓓꓴ ꓔꓯ ꓟꓳꓸ ꓮꓽ ꓘꓶꓸ ꓫꓸ ꓓꓴ ꓓꓳ ꓙꓳ ꓔꓬ ꓡꓳ ꓐꓯ ꓟ ꓓꓳ꓿ ꓓꓳꓽ ꓫꓵ ꓢ ꓢꓲ ꓑꓸ ꓐꓳ ꓡꓳ ꓒꓱ ꓗꓪ ꓜꓽ ꓮꓽ ꓟꓬꓹ ꓟꓽ ꓓꓳ ꓟ ꓑꓶꓸ ꓓꓴ ꓜꓽ ꓓꓴ ꓟꓽ ꓡꓳ ꓗꓷ ꓡ ꓟ ꓔꓯ ꓑ ꓫꓬꓼ ꓐꓴ ꓡꓰ ꓚꓳ ꓔꓬ ꓡꓳ ꓐꓯ ꓟ ꓓꓳ ꓐꓴ ꓥ ꓡꓳ꓿ ꓓꓳꓽ ꓫꓵ ꓐꓴ ꓔꓯ ꓚ ꓢꓲ ꓐꓯ ꓟ ꓖꓶ ꓩꓴ ꓡ ꓥꓳ꓿ ꓢꓯꓼ ꓗꓷ ꓡꓳ ꓟꓲ ꓦꓲ ꓕꓳ ꓥꓳ ꓦ ꓟꓳ ꓪꓴꓸ ꓠꓬꓲ ꓞꓹ ꓐꓰ ꓬꓲꓻ ꓙ ꓙꓵ ꓡꓳ ꓓꓳ ꓧꓳ ꓡ ꓧꓳ ꓧꓪ ꓟ ꓒꓬꓱꓼ ꓡ ꓟ ꓪꓴꓸ ꓠꓬꓲ ꓤ ꓟꓳ ꓠꓯꓹ ꓡꓳ ꓐꓯ ꓟ ꓓꓳ ꓗꓪ ꓠꓬ ꓐꓲ ꓖ ꓡ ꓬꓲꓻ ꓡꓴ ꓐꓱ ꓠꓯꓸ ꓬꓲ ꓐꓶ ꓓꓴ ꓔꓱꓹ ꓫꓵ ꓗꓪ ꓒꓬꓱꓼ ꓔꓬ ꓟ ꓢꓯꓼ ꓗꓷ ꓡꓳ ꓟꓲ ꓦꓲ ꓕꓳ ꓥꓳ ꓦ ꓟꓳ ꓦꓲ ꓢꓯꓼ ꓑꓶꓸ ꓓꓴ ꓟꓲ ꓦꓲ ꓓꓽ ꓟ ꓚꓱꓼ ꓡ ꓟ ꓟꓶ ꓦ ꓬꓲ ꓓꓽ ꓟ ꓦ ꓡ ꓟ ꓞꓹ ꓐꓰ ꓬꓲꓻ ꓙ ꓙꓵ ꓡ ꓟ ꓐꓰ ꓕꓲ ꓡꓰ ꓡꓳ ꓓꓳ ꓧꓪ ꓟ ꓒꓬꓱꓼ ꓡ ꓗꓪ ꓡꓳ ꓐꓰ ꓟꓵꓽ ꓘꓳ ꓔꓯ ꓟꓳꓸ ꓢꓷꓸ ꓠꓲ ꓢꓷꓸ ꓢꓴ ꓐꓴ ꓡꓰ 2023 ꓘꓳꓼ 10 ꓦ 24 ꓠꓬꓲ ꓕꓯ ꓑꓯ ꓑꓶ ꓔ ꓡꓳ꓿ ꓟꓬ ꓟꓸ ꓫꓵꓽ ꓫꓵ ꓟꓳꓼ ꓡꓳ ꓞꓲ ꓠꓬꓲꓽ ꓙꓵꓹ ꓐꓶꓽ ꓞꓲ ꓕꓯ ꓔꓯꓺ ꓔ ꓟ ꓚꓬꓹ ꓠꓬꓲ ꓔ ꓟ ꓗꓪ ꓢꓯꓼ ꓗꓷ ꓡꓳ ꓟꓲ ꓦꓲ ꓕꓳ ꓥꓳ ꓦ ꓟꓳ ꓠꓬ ꓐꓶ ꓓꓴ ꓖꓴ ꓪꓴꓸ ꓕꓲ ꓛꓱ ꓗꓪ ꓛꓲ ꓡ ꓗꓷ ꓢꓲ ꓪꓽ ꓜꓲ ꓬꓲ ꓢꓯꓼ ꓪꓽ ꓠꓬꓲ ꓡ ꓢꓲ ꓠꓬꓲ ꓐꓲ ꓖ ꓡ ꓬꓲꓻ ꓡꓴ ꓐꓱ ꓠꓯꓸ ꓬꓲ ꓐꓶ ꓓꓴ ꓖꓴ ꓪꓴꓸ ꓔꓯ ꓟꓳꓸ ꓗꓪ ꓬꓲ ꓢꓯꓼ ꓮꓽ ꓘꓶꓸ ꓪꓽ ꓠꓬ ꓟ ꓢꓯꓼ ꓗꓷ ꓡꓳ ꓦ ꓟꓳ ꓒꓬꓱꓼ ꓡꓰ ꓟ ꓥ ꓡꓳ꓿ ꓕꓱ ꓡꓱ ꓬꓲ ꓢꓯꓼ ꓮꓽ ꓘꓶꓸ ꓪꓽ ꓠꓬ ꓟ ꓢꓯꓼ ꓗꓷ ꓡꓳ ꓦ ꓟꓳ ꓠꓬ ꓟꓬ ꓟꓸ ꓗꓴꓷꓼ ꓔꓯ ꓔꓱꓹ ꓡꓳ ꓒꓱ ꓐꓶ ꓓꓴ ꓬꓲꓻ ꓙ ꓡꓳ ꓔ 290 ꓕꓶ꓾ ꓢꓲ ꓔꓱꓹ ꓡꓳ ꓒꓱ ꓐꓶ ꓓꓴ ꓔꓯ ꓟꓳꓸ ꓬꓲꓻ ꓙ ꓡꓳ ꓔ 190 ꓕꓶ꓾ ꓟꓽ ꓔꓳ ꓡꓳ ꓒꓱ ꓐꓶ ꓓꓴ ꓕꓲ ꓛꓱ ꓬꓲꓻ ꓙ ꓡꓳ ꓔ 170 ꓕꓶ ꓐꓰ ꓲ-ꓓꓲ-ꓬ ꓗꓴꓷꓼ ꓑ ꓣ ꓓꓲ ꓡꓳ ꓒꓱ ꓐꓶ ꓓꓴ ꓔꓯ ꓟꓳꓸ ꓬꓲꓻ ꓙ ꓡꓳ ꓔ 160 ꓕꓶ꓾ ꓓꓲ ꓖ ꓡꓳ ꓒꓱ ꓐꓶ ꓓꓴ ꓖꓴ ꓟꓶ ꓕꓲ ꓛꓱ ꓬꓲꓻ ꓙ ꓡꓳ ꓔ 150 ꓕꓶ ꓞꓲ ꓐꓰ ꓓꓲ ꓔ ꓗꓹ ꓡꓳ ꓒꓱ ꓐꓶ ꓓꓴ ꓖꓴ ꓟꓶ ꓔꓯ ꓟꓳꓸ ꓬꓲꓻ ꓙ ꓡꓳ ꓔ 190 ꓕꓶ ꓞꓲ ꓗꓪ ꓟ ꓬꓲꓻ ꓡꓴ ꓐꓱ ꓠꓯꓸ ꓬꓲ ꓔꓯ ꓟꓳꓸ ꓚꓱꓹ ꓩꓴ ꓡ ꓔꓬ ꓡꓳ ꓐꓰ ꓑꓯ ꓡꓳ꓿ ꓖꓳ ꓡꓱ ꓠꓬꓲ ꓮꓽ ꓟꓳ ꓗꓪ ꓔꓬ ꓢꓴ ꓐꓴ ꓠꓬ ꓡꓳ ꓓꓳ ꓧꓳ ꓡ ꓟ ꓔꓯ ꓤ ꓟꓳ ꓠ ꓔ ꓟ ꓬꓲꓻ ꓙ ꓘꓶꓽ ꓗꓪ ꓔꓬ ꓢꓴ ꓐꓴ ꓟꓲ ꓬꓲꓻ ꓙ ꓙꓵꓽ ꓡ ꓟ ꓒꓬꓱꓼ ꓡ ꓟ ꓑꓶꓸ ꓓꓴ ꓙꓽ ꓖꓶ ꓢꓲ ꓤ ꓟꓳ ꓔ ꓠꓹ ꓟ ꓟꓵꓽ ꓘꓳ ꓔꓯ ꓟꓳꓸ ꓢꓷꓸ ꓠꓲꓹ ꓢꓴ ꓢꓴ ꓐꓴ ꓡꓰ ꓑꓯ ꓑꓶ ꓔ ꓡꓳ ꓐꓰ ꓢꓷ ꓪ ꓡꓳ꓿ ꓠꓽ ꓟꓳꓸ ꓡꓳ ꓒꓱ ꓗꓪ ꓞꓳ ꓦꓲ ꓥꓪ ꓞꓲ ꓦꓲ ꓞꓲ ꓫꓸ ꓓꓴ ꓔꓳ ꓚꓴ ꓔꓬ ꓟ ꓓꓳ ꓗꓪ ꓠꓬ ꓑꓴ ꓔ ꓪꓴ ꓡꓳ ꓒꓱ ꓜꓴ ꓠꓽ ꓟꓳꓸ ꓡꓳ ꓒꓱ ꓗꓪ 2023 ꓘꓳꓼ ꓘꓴꓽ ꓗꓪ ꓶꓻ ꓤ ꓚ ꓢꓲ ꓒꓵꓽ ꓠꓬ ꓠꓱꓸ ꓐꓯꓼ ꓡꓳ ꓒꓱ ꓗꓪ ꓟ ꓢꓶꓸ ꓟꓽ ꓞꓲ ꓮꓽ ꓘꓶꓸ ꓟꓳꓻ ꓓꓯ ꓙꓰ ꓟ ꓑꓶꓸ ꓓꓴ ꓖꓳ ꓗꓪ ꓟ 6058 ꓞꓲ ꓜꓽ ꓓꓳ ꓓꓳ ꓓꓴ ꓫꓸ ꓓꓳ ꓓꓳ ꓙꓳ ꓔꓬ ꓡꓳ ꓐꓰ ꓢꓷ ꓪ ꓡꓳ꓿ ꓠꓽ ꓟꓳꓸ ꓡꓳ ꓒꓱ ꓗꓪ ꓞꓳ ꓘꓹ 12 ꓘꓹ ꓙꓳ ꓢꓲ ꓖꓳ ꓟ ꓠꓯꓸ ꓗꓪ ꓟ 6058 ꓞꓲ ꓠꓬ ꓜꓽ ꓓꓳ ꓓꓳ ꓓꓴ ꓮꓽ ꓘꓶꓸ ꓫꓸ ꓔꓬ ꓡꓳ ꓐꓰ ꓖꓳ ꓗꓪ ꓔꓬ ꓟ ꓑ ꓫꓬꓼ ꓕꓲ ꓣꓳ ꓡꓰ ꓐꓯ ꓡꓳ꓿ ꓡꓳ ꓒꓱ ꓘꓴꓽ ꓗꓪ ꓟ ꓞꓳ ꓘꓹ ꓕꓲ ꓐꓱ ꓗꓪ ꓠꓬ ꓜꓽ ꓓꓳ ꓓꓳ ꓓꓴ ꓟꓽ ꓙꓳ ꓗꓷ ꓡꓰ ꓔꓬ ꓢꓲ ꓫꓸ ꓓꓴ ꓥ ꓟꓲ ꓬꓲ ꓐꓶꓹ ꓔꓳ ꓙꓳ ꓔꓬ ꓡꓳ ꓐꓰ ꓠꓽ ꓟꓳꓸ ꓗꓪ ꓙꓰ ꓢꓲ ꓬꓲꓻ ꓙ ꓔꓬ ꓢꓴ ꓐꓴ ꓡꓰ ꓐꓯ ꓡꓳ꓿ ꓠꓽ ꓟꓳꓸ ꓡꓳ ꓒꓱ ꓠꓬ ꓮ ꓟꓶ ꓗꓪ ꓞꓲ ꓟꓳꓻ ꓓꓳ ꓙ ꓖꓴ ꓥ ꓟꓲ ꓟꓽ ꓙꓲ ꓩꓴ ꓙ ꓡꓯꓽ ꓘꓳ ꓠꓹ ꓟ ꓟꓲ ꓮꓽ ꓘꓶꓸ ꓫꓸ ꓟ ꓑꓶꓸ ꓓꓴ ꓖꓳ ꓗꓪ ꓟ ꓓꓳꓽ ꓐꓴ ꓥ ꓟꓲ ꓞꓽ ꓞꓽ ꓢꓷ ꓪ ꓟꓽ ꓓ ꓐꓰ ꓖ ꓡꓳ ꓠꓲꓹ ꓢꓲ ꓖꓴ ꓓꓴ ꓗꓪ ꓐꓰ ꓐꓯ ꓔ ꓡꓳ꓿ ꓢꓲ ꓑꓸ ꓐꓳ ꓡꓳ ꓒꓱ ꓗꓪ ꓜꓽ ꓮꓽ ꓟꓬꓹ ꓟꓽ ꓓꓳ ꓟ ꓪꓴꓸ ꓠꓬꓲ ꓜꓽ ꓓꓴ ꓟꓽ ꓡꓳ ꓗꓷ ꓡ ꓔꓬ ꓟ ꓔꓯ ꓑ ꓫꓬꓼ ꓐꓴ ꓚꓳ ꓔꓬ ꓡꓳ ꓐꓯ ꓟ ꓓꓳꓽ ꓗꓪ ꓠꓬ ꓜꓽ ꓜꓲ ꓒꓬꓹ ꓟ ꓑꓶꓽ ꓓꓲ ꓮꓽ ꓟꓬꓹ ꓖꓪ ꓡ ꓗꓷ ꓟ ꓢꓲ ꓑꓸ ꓐꓳ ꓡꓳ ꓒꓱ ꓗꓪ ꓜꓳꓽˍ ꓟ ꓜꓽ ꓟꓲ ꓐꓴ ꓗꓪ ꓔꓶ ꓔ ꓟ ꓜꓽ ꓠꓬ ꓮꓸ ꓔꓲꓸ ꓤ ꓡꓰ ꓟꓶˍ ꓟ ꓑꓶꓸ ꓓꓴ ꓑ ꓫꓬꓼ ꓐꓴ ꓠꓬ ꓜꓽ ꓓꓴ ꓟꓽ ꓡꓳ ꓗꓷ ꓡ ꓟ ꓔꓯ ꓙꓳ ꓔꓬ ꓡꓳ ꓐꓰ ꓢꓷ ꓪ ꓡꓳ꓿ ꓟꓬꓽ ꓕꓸ ꓘꓹ ꓐꓰ ꓘꓽ ꓗꓷ ꓣꓷꓠꓸ ꓬꓯꓼ ꓞꓳ ꓘꓹ ꓗꓪ ꓟ ꓜꓽ ꓟꓲ ꓐꓴ ꓠꓬ ꓜꓽ ꓔꓶ ꓗꓷ ꓗꓸ ꓠꓯꓸ ꓦ ꓐ ꓢ ꓟ ꓞꓲ ꓕꓯ ꓜꓽ ꓝꓲ ꓔꓯ ꓑꓶꓽ ꓓꓲ ꓐꓴ ꓡꓰ ꓒꓬꓹ ꓙꓽ ꓗꓷ ꓟ ꓑꓶꓸ ꓓꓴ ꓜꓽ ꓒꓴꓽ ꓖꓳ ꓟꓬ ꓟꓽ ꓟꓶ ꓟ ꓥ ꓡꓳ ꓐꓰ ꓘꓽ ꓗꓷ ꓣꓷꓠꓸ ꓬꓯꓼ ꓞꓳ ꓘꓹ ꓢꓴ ꓕꓲ ꓣꓳ ꓡꓰ ꓐꓯ ꓡꓳ꓿ ꓢꓲ ꓑꓸ ꓐꓳ ꓡꓳ ꓒꓱ ꓠꓬ 2021 ꓘꓳꓼ ꓕꓯ ꓡꓰ ꓪꓴꓸ ꓔꓴ ꓢꓲ ꓦꓯꓻ ꓒꓶꓽ ꓮꓽ ꓟꓬꓹ ꓖꓪ ꓡ ꓟ ꓔꓯ ꓔꓳꓹ ꓜꓳꓽ ꓪ ꓡꓰ ꓢꓲ 2022 ꓘꓳꓼ 8 ꓦ ꓕꓯ ꓥ ꓟꓲ ꓢꓲ ꓑꓸ ꓐꓳ ꓐꓰ ꓞꓳ ꓘꓹ 11 ꓘꓹ ꓐꓴ ꓗꓪ ꓟ ꓜꓽ ꓜꓲ ꓐꓴ ꓠꓬ ꓑꓶꓽ ꓓꓲ ꓒꓬꓹ ꓡ ꓟ ꓑꓶꓸ ꓓꓴ ꓑꓬ ꓡꓰ ꓢꓲ ꓜꓽ ꓶꓼ ꓢ ꓓꓴ ꓟꓽ ꓙꓳ ꓗꓪ ꓛꓲ ꓗꓷ ꓡꓰꓳ ꓐꓰ The 74 Media ꓓꓳꓽ ꓗꓪ ꓐꓯ ꓔ ꓟ ꓗꓪ ꓐꓰ ꓢꓷ ꓪ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓘꓴ ꓢꓲ ꓟꓲ ꓥ ꓡꓳ꓿